ꓶꓼ ꓜꓴ ꓫꓱꓹ ꓜꓴˍ ꓟ ꓦꓬꓼ ꓠꓬꓲ ꓒꓱ ꓡ ꓚꓰ꓿ ꓪꓴ-ꓢ ꓐꓯ ꓘꓶꓽ ꓗꓪ ꓐꓰ ꓢꓯꓼ ꓪꓽ ꓣꓴ ꓠꓹ ꓟ ꓟꓸ ꓟꓲ ꓕꓲ ꓝꓲꓸ ꓔꓯ ꓱ ꓠꓲꓹ ꓫꓵˍ ꓡꓳ꓿ ꓬꓳ-ꓢꓴ ꓕꓳ ꓶ 24 ꓕꓱ ꓟ 15 ꓝꓲꓸ ꓗꓪ ꓖꓳ ꓡꓱ ꓥ ꓟꓲ ꓠꓴ ꓪꓽ ꓠꓬ ꓬꓰ-ꓧꓳ-ꓧꓪ ꓔꓯ ꓣꓱꓽ ꓙ ꓠꓲꓹ ꓟꓽ ꓫꓵ ꓐꓷˍ ꓠꓬ ꓠꓴ ꓪꓽ ꓮꓽ ꓟ ꓔꓯ ꓣꓱꓽ ꓙ ꓠꓲꓹ ꓫꓵˍ ꓟ ꓠꓬꓲꓸ ꓠꓬꓲ ꓠꓴ ꓪꓽ ꓢꓲ ꓓꓳ ꓡꓯ꓿ ꓥꓪ ꓐꓰ ꓥꓪ ꓦꓲ ꓔꓯ ꓐꓯ ꓕꓯ ꓠꓽ ꓥꓪ ꓠꓴꓽ ꓠꓬ ꓬꓰ-ꓧꓳ-ꓧꓪ ꓔꓯ ꓣꓱꓽ ꓙ ꓥꓳ ꓐꓯˍ ꓡꓳ꓿ ꓱ ꓗꓷ ꓟ ꓟꓸ ꓟꓲ ꓕꓱ ꓟ ꓗꓪ ꓐꓰ ꓑ ꓙꓽ ꓡꓰ ꓢꓴ ꓮꓽ ꓙꓵ ꓢꓴ ꓔꓯ ꓪꓴ-ꓢ ꓬꓲ ꓢꓲ ꓡꓲ ꓟ ꓘꓳ ꓣꓴ ꓟꓶ ꓡꓰ ꓚꓰ꓿ ꓐꓯ ꓘꓶꓽ ꓕꓱ ꓟ ꓗꓪ ꓐꓰ ꓕꓲ ꓟꓳꓼ ꓕꓲ ꓟ ꓣꓴ ꓢꓲ ꓠꓬꓲ ꓢꓯꓼ ꓖꓶ ꓠꓲꓹ ꓫꓵˍ ꓟ ꓠꓬ ꓢꓴ ꓣꓴˍ ꓟ ꓦꓲ ꓘꓴꓽ ꓒꓱ ꓡ ꓚꓰ ꓐꓯ ꓢꓲ ꓠꓬꓲ ꓕꓲ ꓟꓳꓼ ꓕꓲ ꓟ ꓣꓴ ꓔ ꓠꓲꓹ ꓫꓵˍ ꓡꓳ꓿ ꓟꓸ ꓟꓲ ꓕꓱ ꓟ ꓠꓬ ꓬꓲ-ꓢꓷ-ꓡꓰ ꓡ ꓞꓳ ꓐꓴ ꓐꓰ ꓬꓳ-ꓢꓴ ꓡꓰ ꓬꓲ ꓪꓽ ꓔꓯ ꓐꓯ ꓟꓸ ꓖꓶˍ ꓟ ꓚ ꓟꓲꓽ ꓕꓲ ꓟ ꓥ ꓡꓳ꓿ ꓬꓲ-ꓢꓷ-ꓡꓰ ꓡ ꓞꓳ ꓠꓬ ꓔꓱꓹ ꓚꓵˍ ꓟ ꓪꓴ-ꓢ ꓔꓯ ꓧꓪ ꓟꓶ ꓔ ꓥ ꓟꓲ ꓪꓴ-ꓢ ꓕꓱ ꓟ ꓔꓯ ꓠꓲꓹ ꓪꓴꓽˍ ꓟ ꓕꓯꓽ ꓢꓲ ꓡꓯꓼ ꓒꓯꓹ ꓗꓪ ꓐꓰ ꓑꓵꓹ ꓔ ꓟ ꓢꓲ ꓐꓱꓽ ꓔꓯ ꓪꓴꓸ ꓓꓵ ꓕꓱꓼ ꓙꓰ ꓠꓲꓹ ꓫꓵˍ ꓟ ꓠꓲꓹ ꓟ ꓙꓳˍ ꓟ ꓑꓶꓸ ꓓꓴ ꓬꓳ-ꓢꓴ ꓡꓰ ꓑ ꓫꓬꓼ ꓐꓴ ꓗꓳ ꓡꓳ ꓗꓪ ꓪꓴ-ꓢ ꓮ ꓡꓲ ꓕꓲ ꓟ ꓔꓯ ꓦ ꓡꓱ ꓠꓲꓹ ꓫꓵˍ ꓮ ꓡꓲ ꓪꓴ-ꓢ ꓔꓯ ꓪꓴꓸ ꓓꓵ ꓕꓱꓼ ꓠꓲꓹ ꓫꓵˍ ꓐꓯ ꓢꓲ ꓠꓬꓲ ꓢꓲ ꓣꓴ ꓚꓲˍ ꓟ ꓔꓯ ꓔꓱꓹ ꓟꓳ ꓪ ꓓꓻˍ ꓡꓳ꓿ ꓬꓲ ꓐꓰ ꓬꓲ ꓕꓲ ꓦꓲ ꓢꓴ ꓥꓳ ꓐꓯ ꓠꓬ ꓢꓯꓸ ꓔꓬ ꓟ ꓪꓴ-ꓢ ꓔꓯ ꓡꓰ ꓣꓱꓽ ꓙ ꓥꓳ ꓐꓰ ꓐꓯ ꓞꓷꓹ ꓗꓷ ꓢꓲ ꓠꓬꓲ ꓢꓲ ꓣꓴ ꓗꓷ ꓟ ꓔꓯ ꓔꓱꓹ ꓟꓳ ꓪ ꓓꓻˍ ꓡꓳ꓿ ꓬꓲ ꓚꓰ ꓬꓳ ꓕꓳ 35 ꓕꓱ ꓟ 2 ꓝꓲꓸ ꓗꓪ ꓐꓰ 5 ꓝꓲꓸ ꓗꓪ ꓛꓲ ꓥ ꓟꓲ ꓖꓳ ꓕꓯ ꓬ-ꓗꓴ ꓡꓰ ꓬꓲ ꓕꓲ ꓦꓲ ꓟ ꓡ ꓞꓳ ꓐꓰ ꓬꓲ ꓐꓰ ꓕꓲ ꓪꓽ ꓔꓬ ꓟ ꓡ ꓞꓳ ꓮꓽ ꓙꓵ ꓔꓯ ꓠꓴ ꓪꓽ ꓗꓳ ꓡꓳ ꓗꓪ ꓓꓻˍ ꓟ ꓐꓶꓽ ꓒ ꓢꓲ ꓐꓱꓽ ꓔꓯ ꓡꓳ ꓗꓷ꓿ ꓠꓴ ꓪꓽ ꓚꓲ ꓛꓬ ꓔꓯ ꓢꓲꓽ ꓫꓬ ꓡꓰ ꓝꓲ ꓢꓲ ꓠꓴ ꓪꓽ ꓐꓶ ꓞꓶꓽ ꓡꓱꓸ ꓗꓷ꓿ ꓣꓳ ꓔꓴ ꓢꓲ ꓐꓱ ꓕꓶꓻ ꓡꓰ ꓗꓪ ꓓꓯ ꓙꓰ ꓡꓯ꓿ ꓖꓳ ꓗꓪ ꓥꓪ ꓠꓬ ꓥꓪ ꓠꓲꓹ ꓫꓸ ꓟꓬ ꓫꓸ ꓟ ꓦꓬꓼ ꓠꓬꓲ ꓗꓪ ꓥꓪ ꓔꓯ ꓓꓽ ꓔꓳꓹ ꓢꓲ ꓥꓪ ꓙꓲˍ ꓟ ꓙ ꓖꓴ ꓗꓪ ꓥꓪ ꓔꓯ ꓔ ꓙ ꓢꓴ ꓪꓴ-ꓢ ꓔꓯ ꓔꓲ ꓖꓴ ꓕꓲ ꓟ ꓜꓲꓽ ꓖꓶˍ ꓥꓳ ꓐꓯˍ ꓡꓳ꓿ ꓖꓳ ꓡꓱ ꓠꓬ ꓬꓲ ꓪꓽ ꓙꓳˍ ꓟ ꓐꓶꓽ ꓒ ꓢꓲ ꓐꓱꓽ ꓮꓽ ꓙꓵ ꓐꓰ ꓬꓲ ꓪꓽ ꓠꓸ ꓑꓳ ꓗꓪ ꓟ ꓠ ꓘꓳꓹ ꓔꓯ ꓠꓬ ꓬꓲ ꓪꓽ ꓡꓰ ꓬ-ꓗꓴ ꓔꓯ ꓡꓯꓼ ꓙꓱ ꓖꓶˍ ꓡꓳ꓿ ꓖꓳ ꓟ ꓮꓽ ꓙꓵ ꓠꓬ ꓬ-ꓗꓴ ꓡꓰ ꓫꓱ ꓘꓶꓻ ꓟꓶꓼ ꓡꓳ ꓒꓱ ꓒ ꓕꓲ ꓗꓪ ꓟ ꓒꓯꓼ ꓜꓲ ꓠꓯꓸ ꓘꓪ ꓗꓪ ꓚꓵ ꓔ ꓬꓰˍ ꓡꓳ꓿ ꓖꓳ ꓗꓸ ꓠꓯ ꓬꓲ ꓪꓽ ꓚꓰꓹ ꓠꓬ ꓪꓴ-ꓢ ꓡꓰ ꓚꓳ ꓡꓳ ꓡꓳ ꓗꓪ ꓟ ꓡꓳ ꓒꓱ ꓗꓪ ꓔꓬ ꓢꓴ ꓔꓯ ꓮꓽ ꓘꓶꓸ ꓜꓳ ꓡꓰ ꓝꓲˍ ꓠꓬꓲ ꓬꓲ ꓪꓽ ꓠꓬ ꓬ-ꓗꓴ ꓬꓲ ꓤ ꓐꓴ ꓔꓯ ꓖꓼ ꓡ ꓟꓽ ꓑꓶꓸ꓿ ꓬ-ꓗꓴ ꓟꓸ ꓟꓲ ꓕꓱ ꓟ ꓠꓬ ꓗꓳꓸ ꓡ ꓟ ꓟꓸ ꓟꓲ ꓕꓱ ꓟ ꓟꓽ ꓐꓯ ꓕꓯ 20 ꓘꓳꓼ ꓕꓯ ꓬꓲ ꓮꓸ ꓬꓲꓼ ꓡꓯꓼ ꓒꓯꓹ ꓗꓪ ꓐꓰ ꓔꓷꓹ ꓙꓰˍ ꓟ ꓙ ꓖꓴ ꓔꓯ ꓬꓲ ꓓꓵꓽ ꓙꓽ ꓛꓲ ꓡ ꓢꓲ ꓠꓬꓲ ꓐꓯ ꓔ ꓟ ꓐꓯ ꓘꓶꓽ ꓕꓲ ꓘꓶꓽ ꓥ ꓡꓳ꓿ ꓬꓲ ꓮꓸ ꓬꓲꓼ ꓬꓲ ꓔꓯ ꓖꓼ ꓫꓵꓽˍ ꓕꓯ ꓙ ꓖꓴ ꓕꓲ ꓔꓳꓸ ꓗꓪ ꓛꓲ ꓠꓬ ꓠꓯ ꓞꓲꓹ ꓡꓰ ꓟ ꓑꓶꓸ ꓓꓴ ꓖꓳ ꓗꓪ ꓬꓲꓼ ꓔ ꓖꓴ ꓬꓰ ꓢꓲ ꓠꓬꓲ ꓬꓲꓼ ꓔ ꓡꓳ ꓐꓯ ꓡꓳ꓿ ꓬꓲ ꓬꓲꓼ ꓔ ꓗꓷ ꓟ ꓖꓳ ꓟ ꓔꓯ ꓠꓬ ꓐꓱ-ꓕꓷ-ꓡꓲ ꓕꓱ ꓡꓰ ꓐꓰ ꓐꓯˍ ꓟ ꓔꓯ ꓔꓱꓹ ꓟꓳ ꓪ ꓕꓯ ꓬꓲ ꓚꓰꓹ ꓪꓴꓸ ꓕꓳ 28 ꓕꓱ ꓟ 16 ꓝꓲ ꓗꓪ ꓐꓰ 22 ꓝꓲ ꓗꓪ ꓛꓲ ꓔꓱꓹ ꓠꓬ ꓕꓯ ꓟꓳꓻ ꓓꓻˍ ꓡꓳ꓿ ꓐꓱ-ꓕꓷ-ꓡꓲ ꓐꓯˍ ꓟ ꓬꓲ ꓬꓲꓼ ꓢꓲ ꓠꓬ ꓮꓸ ꓫꓵ ꓥ ꓐꓯ ꓠꓬ ꓢꓲꓽ ꓫꓬ ꓟ ꓠꓬꓲ ꓖꓴ ꓪꓴ-ꓢ ꓬꓲ ꓟꓴꓽ ꓗꓪ ꓗꓹ ꓘꓶꓽ ꓕꓱ ꓡꓰ ꓐꓰ ꓬꓲ ꓬꓲꓼ ꓢꓲ ꓙꓳˍ ꓡꓳ꓿ ꓖꓳ ꓕꓯ ꓡꓰ ꓬꓲ ꓪꓵꓼ ꓔ ꓟ ꓡꓰ ꓐꓰ ꓕꓲ ꓡꓰ ꓪꓴ-ꓢ ꓔꓯ ꓬꓲ ꓬꓰ ꓖꓶˍ ꓥꓳ ꓐꓯˍ ꓟ ꓪꓵꓼ ꓗꓷ ꓗꓸ ꓠꓯꓸ 20 ꓘꓳꓼ ꓞꓲ ꓦꓲ ꓠꓬꓲ ꓐꓯ ꓘꓶ ꓕꓱ ꓟ ꓐꓯ ꓓꓳ ꓡ ꓟ ꓔꓯ ꓔꓱꓹ ꓟꓳ ꓪ ꓕꓯ ꓣꓳ ꓥ ꓟꓲ ꓕꓱ ꓟ ꓡꓰ ꓐꓰ ꓣꓳ ꓦꓲ ꓘꓴꓽ ꓠꓬ ꓪꓴ-ꓢ ꓬꓲ ꓢꓴ ꓣꓴˍ ꓟ ꓣꓱꓽ ꓛꓰ ꓣꓱꓽ ꓓꓳ ꓡ ꓖꓴ ꓦꓲ ꓘꓴꓽ ꓒꓱ ꓡ ꓠꓹ ꓟ ꓮꓽ ꓘꓶꓸ ꓐꓰ ꓣꓳ ꓚꓬ ꓡꓳ ꓐꓰ ꓢꓯꓼ ꓖꓶ ꓠꓲꓹ ꓫꓵˍ ꓡꓳ꓿ ꓠꓬꓲ ꓘꓶꓽ ꓕꓲ ꓘꓶꓽ ꓗꓪ ꓠꓬ ꓪꓴ-ꓢ ꓬꓲ ꓘꓶꓽ ꓫꓵꓽ ꓝꓲꓸ ꓖꓶ ꓔꓯ ꓠꓲꓹ ꓟ ꓗꓪ ꓗꓷ ꓔ ꓓꓴ ꓬꓲ 2 ꓢ-ꓟꓴ-ꓬꓲ ꓕꓳ 6 ꓕꓱ ꓟ 12 ꓝꓲꓸ ꓗꓪ ꓟꓸ ꓟꓲ ꓕꓯ ꓟ ꓙꓳˍ ꓡꓳ꓿ ꓟꓸ ꓟꓲ ꓖꓳ ꓟ ꓠꓬ ꓮꓸ ꓫꓵ ꓟꓸ ꓟꓲ ꓥ ꓐꓯ ꓠꓬ ꓳ-ꓐꓷ-ꓬꓲ-ꓓꓳ-ꓟꓷ ꓕꓲ ꓦꓲ ꓙ ꓖꓴ ꓥ ꓡꓳ꓿ ꓪꓴ-ꓢ ꓬꓲ ꓘꓶꓽ ꓫꓵꓽ ꓝꓲꓸ ꓖꓶ ꓠꓬ ꓳ-ꓐꓷ-ꓬꓲ-ꓓꓳ-ꓟꓷ ꓕꓲ ꓦꓲ ꓗꓪ ꓓꓹ ꓕꓯ ꓦꓲ ꓘꓴꓽ ꓖꓳ ꓟ ꓠꓬ ꓶꓼ ꓞꓳ ꓫꓱꓹ ꓞꓳ ꓡ ꓟ ꓙ ꓖꓴ ꓔꓯ ꓟꓸ ꓖꓶ ꓔ ꓡꓳ꓿ 2 ꓢ-ꓟꓴ-ꓬꓲ ꓕꓳ 6 ꓕꓱ ꓟ 12 ꓝꓲꓸ ꓗꓪ ꓖꓳ ꓡꓱ ꓠꓬ ꓪ ꓔꓲ ꓓ-ꓪꓵ ꓔꓯ ꓬꓰ-ꓧꓳ-ꓧꓪ ꓠꓬ ꓘꓶꓽ ꓫꓵꓽ ꓝꓲꓸ ꓖꓶ ꓑꓶꓸ ꓓꓴ ꓳ-ꓐꓷ-ꓬꓲ-ꓓꓳ-ꓟꓷ ꓕꓲ ꓦꓲ ꓡꓱꓸꓼ ꓐꓰ ꓬꓲ ꓙꓳˍ ꓟ ꓥ ꓕ ꓑꓳꓸ ꓔꓯ ꓶꓼ ꓞꓳ ꓫꓱꓹ ꓞꓳ ꓡ ꓝꓲˍ ꓡꓳ ꓐꓰ ꓐꓯ ꓖꓶ ꓡ ꓢꓴ ꓙꓳˍ ꓡꓳ꓿ ꓖꓳ ꓡꓱ ꓠꓬꓲ ꓓ-ꓪꓵ ꓙꓰ ꓢꓲ ꓳ-ꓐꓷ-ꓬꓲ-ꓓꓳ-ꓟꓷ ꓦꓲ ꓗꓪ ꓐꓰ ꓪꓴ-ꓢ ꓘꓶꓽ ꓫꓵꓽ ꓝꓲꓸ ꓖꓶ ꓑꓱꓸ ꓓꓵ ꓡ ꓢꓲ ꓗꓹ ꓛꓲ ꓛꓲ ꓐꓰ ꓓ-ꓪꓵ ꓡꓳ ꓒꓱ ꓗꓪ ꓑꓱꓸ ꓓꓵꓽ ꓙꓰˍ ꓡꓳ ꓐꓰ ꓟꓸ ꓟꓲ ꓠꓯꓸꓼ ꓗꓪ ꓟꓸ ꓖꓶ ꓔ ꓡꓳ꓿ ꓘꓶꓽ ꓫꓵꓽ ꓝꓲꓸ ꓖꓶ ꓕꓱ ꓟ ꓠꓬ ꓮꓸ ꓫꓵ ꓥ ꓐꓯ ꓠꓬ ꓪꓴ-ꓢ ꓬꓲ ꓠꓲꓹ ꓜꓽ ꓟꓬ ꓗꓪ ꓟ ꓕꓱ ꓡꓱ ꓐꓰ ꓟꓸ ꓖꓶ ꓔ ꓡꓳ꓿ ꓘꓶꓽ ꓫꓵꓽ ꓝꓲꓸ ꓖꓶ ꓕꓱ ꓟ ꓳ-ꓐꓷ-ꓬꓲ-ꓓꓳ ꓟꓶ ꓦꓲ ꓗꓪ ꓐꓰ ꓓ-ꓪꓵ ꓡꓳ ꓒꓱ ꓗꓪ ꓔꓬ ꓓꓵꓽ ꓡ ꓕꓯ ꓓ-ꓪꓵ ꓠꓬ ꓖꓳ ꓟ ꓡꓰ ꓐꓰ ꓗꓹ ꓛꓲ ꓢ ꓡꓰˍ ꓟ ꓦꓬꓼ ꓠꓬꓲ ꓟꓽ ꓙꓳ꓿ ꓗꓹ ꓛꓲˍ ꓟ ꓑꓶꓸ ꓓꓴ ꓠꓲꓹ ꓘꓪ ꓫꓵ ꓫꓵ ꓐꓰ ꓔꓴ ꓔꓶꓹ ꓔꓶꓹ ꓠꓬꓲ ꓗꓹ ꓛꓲ ꓢꓲ ꓠꓬꓲ ꓪꓴ-ꓢ ꓔꓯ ꓫꓱꓸ ꓖꓶˍ ꓡꓳ ꓐꓰ ꓟꓸ ꓖꓶ ꓔ ꓡꓳ꓿ ꓘꓶꓽ ꓫꓵꓽ ꓝꓲꓸ ꓖꓶ ꓕꓱ ꓟ ꓠꓬ ꓬꓲ ꓕꓯꓽ ꓢꓲ ꓗꓪ ꓠꓬ ꓬꓲ ꓔꓯ ꓑꓲꓸ ꓔ ꓟ ꓠꓬ ꓠꓲꓹ ꓜꓽ ꓟꓬ ꓗꓪ ꓟ ꓠꓬꓲ ꓠꓸ ꓖꓴ ꓐꓰ ꓐꓯˍ ꓡꓳ꓿ ꓖꓳ ꓟ ꓠꓬ ꓠꓲꓹ ꓜꓽ ꓟꓬ ꓗꓪ ꓟ ꓢꓲ ꓡꓲ ꓠꓹ ꓟ ꓠꓲꓹ ꓟ ꓗꓴ ꓖꓶ ꓠꓹ ꓟ ꓢꓲꓽ ꓫꓬ ꓡꓲ ꓠꓹ ꓟ ꓚꓴꓲ ꓑꓲꓸ ꓗꓷ ꓠꓹ ꓟ ꓐꓰ ꓬꓲ ꓢꓲ ꓙꓳˍ ꓡꓳ꓿ ꓘꓶꓽ ꓫꓵꓽ ꓝꓲꓸ ꓖꓶ ꓠꓯꓸꓼ ꓗꓪ ꓠꓬ ꓮꓸ ꓫꓵ ꓙꓳˍ ꓐꓰ ꓠꓬ ꓟ ꓠ ꓑ ꓑ ꓓꓯꓹ ꓡꓳ꓿ ꓯ ꓣꓱꓽ ꓙꓽ ꓥꓳꓽ ꓓꓯꓹ ꓡꓳ꓿ ꓙꓵꓽ ꓗ ꓒꓬꓸ ꓓꓯꓹ ꓡꓳ꓿ ꓕꓱ ꓟ ꓠꓬ ꓮꓸ ꓫꓵ ꓥ ꓐꓰ ꓠꓬ ꓘꓶꓽ ꓫꓵꓽ ꓝꓲꓸ ꓖꓶ ꓠꓯꓸꓼ ꓗꓪ ꓓꓹ ꓟ ꓬꓲ-ꓢꓷ-ꓡꓰ ꓓꓴ ꓠꓬ ꓟ ꓠ ꓑ ꓑ ꓠꓬ ꓪꓴ-ꓢ ꓡꓰ ꓣꓳ ꓔꓯ ꓦꓵꓻ ꓙ ꓔꓬ ꓡꓳ ꓐꓯˍ ꓟ ꓬꓲ-ꓢꓷ-ꓡꓰ ꓓꓴ ꓥ ꓡꓳ꓿ ꓘꓶꓽ ꓫꓵꓽ ꓝꓲꓸ ꓖꓶ ꓐꓯˍ ꓟ ꓠꓬ ꓠꓱ ꓠꓲꓹ ꓔꓯ ꓔꓯꓺ ꓔ ꓟ ꓥ ꓡꓳ ꓐꓰ ꓟꓸ ꓖꓶ ꓔ ꓡꓳ꓿ ꓖꓳ ꓟ ꓑꓶꓸ ꓓꓴ ꓣꓳ ꓠꓯꓸꓼ ꓗꓪ ꓣꓳ ꓦꓲ ꓠꓯꓸꓼ ꓗꓪ ꓪꓴ-ꓢ ꓬꓲ ꓘꓶꓽ ꓫꓵꓽ ꓝꓲꓸ ꓖꓶ ꓖꓳ ꓟ ꓓꓯ ꓥꓳ ꓐꓯ ꓠꓬ ꓳ-ꓐꓷ-ꓬꓲ-ꓓꓳ ꓟꓶ ꓦꓲ ꓗꓪ ꓶꓼ ꓛꓳ ꓡ ꓟ ꓡꓰ ꓐꓰ ꓣꓳ ꓦꓲ ꓗꓪ ꓥ ꓟꓲ ꓶꓼ ꓛꓳ ꓡ ꓟ ꓙꓳ ꓡ ꓥꓳ꓿ ꓢ ꓘꓶꓽ ꓕꓲ ꓘꓶꓽ ꓗꓪ ꓠꓬ ꓠꓴ ꓦꓲ ꓗꓪ ꓬꓲꓻ ꓙꓬ ꓡꓰ ꓔꓯ ꓫꓬꓹ ꓔ꓿ ꓦꓲ-ꓐꓱ-ꓣꓴ ꓕꓳ ꓶ 11 ꓕꓱ ꓟ 7 ꓝꓲꓸ ꓗꓪ ꓠꓬ ꓠꓳꓽ ꓪ ꓠꓬ ꓙꓲ ꓠꓲꓹ ꓗꓪ ꓐꓰ ꓟꓽ ꓟꓳꓻ ꓠꓬꓲ ꓢꓰꓽ ꓟ ꓔꓯ ꓖꓳ ꓢꓲ ꓪꓴ-ꓢ ꓡꓰ ꓬꓲ ꓔꓯ ꓙꓳ ꓗꓽ ꓖꓶˍ ꓠꓬꓲ ꓙꓳ ꓒꓵꓽ ꓠꓲꓹ ꓡꓰ ꓠ ꓡꓳꓸ ꓢꓲ ꓬꓲ ꓕꓲ ꓦꓲ ꓢꓴ ꓢꓯꓼ ꓟꓬ ꓝꓸ ꓟꓶ ꓠꓹ ꓟ ꓦꓲ ꓡꓲ ꓓꓽ ꓟ ꓙꓽ ꓖꓶˍ ꓡꓳ꓿ ꓬꓲ ꓪꓽ ꓕꓲ ꓦꓲ ꓢꓴ ꓠꓬ ꓐꓯ ꓟꓴ ꓘꓶꓽˍ ꓟ ꓗꓪ ꓐꓰ ꓡꓲ ꓗꓷ ꓪ ꓡꓰ ꓠꓹ ꓟ ꓪꓴ-ꓢ ꓡꓰ ꓐꓯ ꓟꓴ ꓘꓶꓽ ꓢꓲ ꓠꓬꓲ ꓡ ꓞꓳ ꓐꓴ ꓔꓯ ꓟꓶꓽ ꓬꓲ ꓝꓲꓸ ꓟ ꓗꓪ ꓐꓰ ꓡꓲ ꓗꓷ ꓟꓶ ꓠꓹ ꓟ ꓐꓱ ꓠꓬ ꓪꓴ-ꓢ ꓐꓯ ꓘꓶꓽ ꓔꓯ ꓠ ꓡꓳꓸ ꓢꓲ ꓠꓬꓲ ꓝꓴꓸ ꓡꓰ ꓬꓲꓻ ꓙꓬ ꓡꓰ ꓫꓬꓹ ꓡꓳ ꓐꓯˍ ꓟ ꓔꓯ ꓔꓱꓹ ꓟꓳ ꓪ ꓓꓻˍ ꓡꓳ꓿ ꓣꓳ ꓦꓲ ꓘꓴꓽ ꓗꓪˍ ꓟꓲ ꓫꓴꓹ ꓣꓴˍ ꓟ ꓖꓳ ꓟ ꓠꓬ ꓮꓽ ꓘꓶꓸ ꓐꓰ ꓬꓳꓸ ꓚꓬ ꓡꓳ꓿ ꓬꓲꓻ ꓙꓬ ꓡꓰ ꓖꓳ ꓟ ꓠꓬ ꓫꓴꓹ ꓣꓴˍ ꓟ ꓔꓯ ꓔꓯꓺ ꓔ ꓡꓳ꓿ ꓠꓳꓽ ꓪ ꓦꓲ ꓡꓲ ꓠꓬ ꓚꓳꓸ ꓟꓶ ꓠꓹ ꓟ ꓬꓲ ꓔꓶ ꓙꓱꓼ ꓗꓷ ꓢꓲ ꓫꓬꓹ ꓔ ꓥ ꓟꓲ ꓮꓽ ꓟˍ ꓟꓲ ꓟꓽ ꓠ ꓡꓳ꓿ ꓣꓳ ꓦꓲ ꓗꓪ ꓥ ꓟꓲ ꓤ ꓠꓱ ꓐꓴ ꓥ ꓟꓲ ꓬꓲ ꓘꓳꓼ ꓐꓲ ꓡ ꓕꓯ ꓬꓲ ꓪꓽ ꓓꓵꓽ ꓙꓽ ꓚꓱꓹ ꓗꓪ ꓐꓰ ꓢꓯꓸ ꓔꓬ ꓙꓰˍ ꓥꓳ꓿ ꓕꓱ ꓡꓱ ꓟꓽ ꓙꓰ ꓧꓶꓸ ꓕꓯ ꓦꓲ ꓘꓴꓽ ꓗꓪ ꓐꓰ ꓚꓬꓴ ꓣꓴˍ ꓟ ꓦꓲ ꓡꓲ ꓠꓯꓸꓼ ꓗꓪ ꓧꓶꓸ ꓕꓯ ꓧꓳꓽ ꓓꓵꓽ ꓡꓰ ꓠ ꓗꓹ ꓡꓳ꓿ ꓦꓲ ꓘꓴꓽ ꓗꓪ ꓐꓰ ꓣꓳ ꓢꓴ ꓣꓴˍ ꓟ ꓦꓲ ꓘꓴꓽ ꓡ ꓞꓳ ꓘꓳ ꓣꓴ ꓟꓶ ꓡꓰ ꓚꓰ꓿ ꓦꓲ ꓘꓴꓽ ꓗꓪ ꓐꓰ ꓪꓴ-ꓢ ꓬꓲ ꓘꓶꓽ ꓫꓵꓽ ꓝꓲꓸ ꓖꓶ ꓓꓯꓹ ꓚꓰ꓿ ꓦꓲ ꓘꓴꓽ ꓕꓱ ꓟ ꓠꓬ ꓪꓴ-ꓢ ꓔꓯ ꓪꓴꓸ ꓓꓵ ꓕꓱ ꓖꓴ ꓗꓷ ꓡꓰ ꓚꓰ꓿ ꓕꓱ ꓡꓱ ꓐꓰ ꓣꓱꓽ ꓙꓰˍ ꓥꓳ ꓐꓯ ꓠꓬ ꓪꓴ-ꓢ ꓡꓰ ꓮ ꓕꓯˍ ꓟꓲ ꓣꓳ ꓐꓰ ꓔꓬ ꓢꓲ ꓠꓬꓲ ꓣꓳ ꓔꓯ ꓶꓼ ꓥꓳꓽ ꓙꓴꓽ ꓖꓶˍ ꓟ ꓐꓰ ꓢꓴ ꓣꓴˍ ꓟ ꓣꓱꓽ ꓛꓰ ꓡꓯꓼ ꓢꓴ ꓘꓳ ꓣꓴ ꓟꓶ ꓡꓰˍ ꓥꓳ ꓐꓰ ꓪꓴ-ꓢ ꓐꓯ ꓘꓶꓽ ꓗꓪ ꓐꓰ ꓢꓯꓼ ꓪꓽ ꓖꓶ ꓠꓲꓹ ꓫꓵˍ ꓡꓳ꓿ ꓑ ꓙꓽ ꓡꓰ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓘꓳ ꓣꓴ ꓟꓶ ꓡꓰ ꓚꓰ꓿